Drink water. ꓬꓲꓻ ꓙꓰ ꓓꓳ꓿ Drink water. ꓬꓲꓻ ꓙꓰ ꓓꓳ꓿ ꓥ ꓠꓬꓲ ꓮꓸ ꓙꓰ ꓓꓳ꓿ Ask him. ꓬꓲ ꓔꓯ ꓠ ꓠꓬꓲ꓿ Ask him. ꓬꓲ ꓔꓯ ꓠ ꓠꓬꓲ꓿ Prepare the tea. ꓡ ꓚ ꓚ꓿ Prepare the tea. ꓡ ꓚ ꓚ꓿ Climb up. ꓮꓽ ꓟꓴ ꓓꓯ꓿ Climb up. ꓮꓽ ꓟꓴ ꓓꓯ꓿ Cook nicely. ꓮꓽ ꓘꓶꓸ ꓙꓵ ꓠ ꓚ꓿ Cook nicely. ꓮꓽ ꓘꓶꓸ ꓙꓵ ꓠ ꓚ꓿ ꓮꓽ ꓘꓶꓸ ꓙꓽ ꓟꓲ ꓠ ꓚ ꓐꓯˍ ꓟ ꓥ ꓪ꓿ Count carefully. ꓮꓽ ꓚꓵ ꓐꓲ ꓵ꓿ ꓥ ꓠꓬꓲ ꓮꓽ ꓚꓵ ꓐꓲ ꓪꓵ ꓐꓯˍ ꓟ ꓥ ꓪ꓿ Count carefully. ꓮꓽ ꓚꓵ ꓐꓲ ꓵ꓿ ꓥ ꓠꓬꓲ ꓮꓽ ꓚꓵ ꓐꓲ ꓪꓵ꓿ Defeat him. ꓬꓲ ꓔꓯ ꓓꓶꓽ ꓧꓪ ꓡꓰ ꓝꓲ꓿ Defeat him. ꓬꓲ ꓔꓯ ꓓꓶꓽ ꓧꓪ ꓡꓰ ꓝꓲ꓿ Go tomorrow. ꓫꓬꓹ ꓖꓶ ꓙꓰ꓿ ꓥ ꓠꓬꓲ ꓫꓬꓹ ꓠꓯꓼ ꓙꓰ꓿ Go tomorrow. ꓫꓬꓹ ꓖꓶ ꓙꓰ꓿ Talk slowly. ꓮꓽ ꓜ ꓫꓸ ꓕꓱ꓿ Talk slowly. ꓮꓽ ꓜ ꓫꓸ ꓕꓱ꓿ Write a letter. ꓕꓳ ꓶ ꓕꓲ ꓚꓳ ꓐꓳ꓿ Write a letter. ꓕꓳ ꓶ ꓕꓲ ꓚꓳ ꓐꓳ꓿ What for? ꓮꓸ ꓫꓵ ꓐꓱ ꓶ꓿ What for? ꓮꓸ ꓫꓵ ꓐꓱ ꓶ꓿